ꓠꓬꓲ ꓟꓲ ꓪꓴ-ꓢ ꓬꓲ ꓣꓱꓽ ꓛꓰ ꓗꓪ ꓐꓰ ꓣꓳ ꓝꓮꓲ ꓕꓲ ꓧꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓠꓹ ꓟ ꓬꓲ ꓙꓵꓹ ꓕꓱ ꓡꓱ ꓘꓳ ꓣꓴ ꓟꓶ ꓡꓰ ꓠꓬꓲ ꓫꓸ ꓟꓴ꓿ ꓠꓬꓲ ꓟꓲ ꓕꓱ ꓗꓪ ꓐꓯ ꓠꓲꓹ ꓫꓸ ꓟ ꓟꓸ ꓟꓲ ꓠꓬ ꓢꓯꓼ ꓟꓬ ꓝꓸ ꓟꓶ ꓠꓹ ꓟ ꓮ ꓡꓲ ꓡꓲ ꓥ ꓟ ꓔꓯ ꓟꓳꓸ ꓢꓲꓽ ꓫꓬ ꓕꓳ ꓶ ꓗꓪ ꓡꓳꓸ ꓠꓬꓲ ꓢꓲ ꓕꓱ ꓡꓱ ꓐꓰ ꓢꓯꓼ ꓖꓶ ꓠꓲꓹ ꓫꓸ ꓡꓳ꓿ ꓬꓳ-ꓦ ꓕꓳ ꓶ 1 ꓕꓱ 12 ꓝꓲꓸ ꓗꓪ ꓕꓱ ꓡꓱ ꓐꓳ ꓔ ꓡꓳ꓿ ꓬꓲ ꓟꓬꓱ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓔꓯ ꓪꓴ-ꓢ ꓤ ꓠꓱ ꓒꓬꓱꓼ ꓡ ꓓꓻˍ ꓟ ꓙꓵꓽ ꓪ ꓬꓲ ꓬꓲ ꓪꓽ ꓔꓯ ꓖꓶ ꓗꓷꓳ꓿ ꓕꓱ ꓟ ꓠꓬ ꓪꓴ-ꓢ ꓤ ꓠꓱ ꓒꓬꓱꓼ ꓡ ꓠꓹ ꓟ ꓙꓵꓽ ꓪ ꓠꓬ ꓬꓲ ꓟꓬꓱ ꓔꓯ ꓙꓵꓻ ꓢꓲ ꓘꓳ ꓣꓴ ꓢꓴ ꓥ ꓕ ꓑꓳꓸ ꓔꓯ ꓖꓶ ꓗꓷꓳ ꓐꓰ ꓬꓳ-ꓦ 1 ꓕꓱ 12 ꓝꓲꓸ ꓗꓪ ꓐꓳ ꓔ ꓡꓳ꓿ ꓖꓳ ꓡꓱ ꓠꓬꓲ ꓢꓯꓼ ꓟꓬ ꓝꓸ ꓟꓶ ꓠꓹ ꓟ ꓠꓬ ꓪꓴ-ꓢ ꓠꓬ ꓟꓲ ꓠꓯ ꓞꓳ ꓤ ꓮꓽ ꓙꓵ ꓔꓯ ꓕꓲ ꓡꓰꓹꓼ ꓐꓰ ꓖꓶ ꓢꓴ ꓥ ꓡꓳ꓿ ꓬꓳ-ꓦ ꓕꓳ ꓶ 3 ꓕꓱ 16 ꓝꓲꓸ ꓗꓪ ꓮꓽ ꓟ ꓥ ꓟꓲ ꓬꓲ ꓔꓯ ꓙꓵꓻ ꓠꓬ ꓟꓽ ꓟꓶ ꓡꓰ ꓕꓲ ꓞꓲꓼ ꓕꓲ ꓑ ꓟ ꓢꓯꓼ ꓟꓬ ꓟꓶˍ ꓥꓳ꓿ ꓮꓽ ꓟ ꓥ ꓟꓲ ꓐꓯˍ ꓟ ꓠꓬ ꓧꓪꓽ ꓒꓴ ꓧꓪꓽ ꓠꓯ ꓞꓳ ꓫꓵꓽ ꓞꓳ ꓙꓵꓽ ꓮꓽ ꓙꓵ ꓔꓯ ꓐꓯ ꓔꓬ ꓓꓴ ꓟ ꓥꓳ꓿ ꓮ ꓡꓲ ꓕꓲ ꓣꓳ ꓙꓵꓻ ꓥ ꓟꓲ ꓙꓵꓻ ꓢꓴ ꓠꓯꓸꓼ ꓗꓪ ꓢꓯꓼ ꓟꓬ ꓝꓸ ꓟꓶˍ ꓥꓳ꓿ ꓪꓴ-ꓢ ꓠꓬ ꓕꓱ ꓡꓱ ꓖꓶ ꓔꓳ꓿ 2 ꓒꓲ-ꓕꓱ ꓕꓳ ꓶ 3 ꓕꓱ 9 ꓝꓲꓸ ꓗꓪ ꓐꓯˍ ꓕꓯ ꓢꓲ ꓒꓽ ꓡ ꓙ ꓟꓴˍ ꓟ ꓡꓶꓻ ꓡꓰꓳ ꓐꓰ ꓓꓵꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓟꓲ ꓠꓯ ꓞꓳ ꓤ ꓕꓲ ꓣꓳ ꓡꓰ ꓕꓲ ꓣꓳ ꓔꓯ ꓓꓵꓽ ꓙꓽ ꓒꓳꓹ ꓬꓲꓼ ꓡ ꓠꓹ ꓟ ꓢꓲ ꓒꓽ ꓠꓬ ꓠꓲꓹ ꓟ ꓫꓵꓻ ꓢꓲ ꓦꓴꓽ ꓠꓬꓹ ꓔꓬ ꓟ ꓥ ꓡꓳ꓿ ꓖꓳ ꓠꓬꓲ ꓪꓴ-ꓢ ꓠꓬ ꓟꓲ ꓠꓯ ꓞꓳ ꓤ ꓧꓪꓽ ꓒꓴ ꓧꓪꓽ ꓠꓯ ꓮ ꓡꓲ ꓔꓳꓸ ꓫꓵꓽ ꓔꓯ ꓥ ꓟꓲ ꓢꓯꓼ ꓟꓬ ꓟꓶꓽ ꓬꓲ ꓝꓲ ꓠꓲꓹ ꓟꓽ ꓫꓵˍ꓿ ꓬꓲ ꓠꓬ ꓢꓯꓼ ꓟꓬ ꓝꓸ ꓟꓶ ꓠꓹ ꓟ ꓓꓵꓽ ꓙꓽ ꓒꓳꓹ ꓬꓲꓼ ꓡ ꓠꓹ ꓟ ꓠꓲꓹ ꓟ ꓡꓶꓸ ꓠꓹ ꓟ ꓦꓴꓽ ꓠꓬꓹ ꓔꓬ ꓢꓴ ꓕꓲ ꓣꓳ ꓥꓳ꓿ ꓢꓲ ꓒꓽ ꓡ ꓙ ꓟꓴˍ ꓟ ꓡꓰ ꓕꓲ ꓫꓵꓻ ꓧꓪꓽ ꓐꓲ ꓚ ꓚꓵꓽ ꓡꓰ ꓚꓵꓹ ꓚꓵꓹ ꓙꓶꓻ ꓩꓴ ꓗꓪ ꓛꓲ ꓦꓴꓽ ꓠꓬꓹ ꓠꓲꓹ ꓟ ꓫꓵꓸ ꓖꓶ ꓔꓬ ꓥ꓿ ꓪꓴ-ꓢ ꓠꓯꓸꓼ ꓗꓪ ꓓꓯꓹ ꓟ ꓠꓲꓹ ꓟ ꓕꓱ ꓟ ꓠꓬ ꓟꓲ ꓠꓯ ꓞꓳ ꓤ ꓮꓽ ꓙꓵ ꓔꓯ ꓢꓯꓼ ꓟꓬ ꓝꓸ ꓟꓶ ꓝꓲ ꓠꓲꓹ ꓫꓵˍ ꓟ ꓐꓰ ꓛꓬꓼ ꓟꓵˍ ꓔꓳꓸ ꓗꓪ ꓐꓯ ꓟꓴ ꓗꓪ ꓟꓽ ꓓꓵꓽ ꓡꓰ ꓝꓲ ꓠꓹ ꓟ ꓪꓴ-ꓢ ꓬꓲ ꓔꓶ ꓙꓱ ꓓꓽ ꓟ ꓠꓬ ꓕꓱ ꓡꓱ ꓥ ꓡꓳ꓿ ꓖꓳ ꓡꓱ ꓥ ꓟ ꓑꓶꓸ ꓓꓴ ꓬꓳ-ꓦ 3 ꓕꓱ 36 ꓝꓲꓸ ꓗꓪ ꓮ ꓐꓲ ꓙꓳ ꓢꓴ ꓠꓬ ꓢꓯꓼ ꓟꓬ ꓙꓳˍ ꓡꓳ꓿ ꓮ ꓐꓲ ꓔꓯ ꓟꓽ ꓙꓵꓻ ꓢꓴ ꓕꓯꓽ ꓢꓲ ꓗꓪ ꓪꓴ-ꓢ ꓦꓶꓻ ꓠꓲꓹ ꓠꓬ ꓬꓲ ꓕꓯꓽ ꓢꓲ ꓗꓪ ꓚꓰꓹ ꓓꓻˍ ꓡꓳ꓿ ꓝꓲ ꓓꓴ 4 ꓕꓱ 12 ꓝꓲꓸ ꓗꓪ ꓬꓰ-ꓢꓴ ꓗꓪ ꓐꓬ ꓡꓰ ꓟꓽ ꓥ ꓠꓬ ꓢꓯꓼ ꓟꓬ ꓝꓸ ꓟꓶˍ ꓟ ꓠꓱꓸ ꓐꓯꓼ ꓙ ꓖꓴ ꓟꓽ ꓙꓳ꓿ ꓢꓯꓼ ꓟꓬ ꓝꓸ ꓟꓶ ꓠꓹ ꓟ ꓠꓬ ꓪꓴ-ꓢ ꓠꓬ ꓬꓲ ꓤ ꓔꓲ ꓬꓰ-ꓢꓴ ꓙꓵꓻ ꓢꓴ ꓟꓲ ꓠꓯ ꓗꓪ ꓖꓶ ꓩꓴ ꓡ ꓢꓲ ꓢꓯꓼ ꓟꓬ ꓚꓵ ꓚ ꓟ ꓣꓳ ꓔꓯ ꓔꓯꓹ ꓖꓶ ꓡ ꓢꓲ ꓠꓴ ꓖꓶ ꓣꓴˍ ꓡꓯ꓾ ꓥꓪ ꓖꓶ ꓣꓴˍ ꓡꓯ꓾ ꓣꓴ ꓡ ꓢꓴ ꓥ ꓕ ꓑꓳꓸ꓾ ꓘꓳ ꓣꓴ ꓢꓴ ꓥ ꓕ ꓑꓳꓸ ꓠꓬ ꓕꓲ ꓞꓲꓼ ꓕꓲ ꓑ ꓟ ꓢꓯꓼ ꓟꓬ ꓟꓶˍ ꓥꓳ ꓐꓰ ꓪꓴ-ꓢ ꓠꓬ ꓢꓯꓼ ꓟꓬ ꓝꓸ ꓟꓶ ꓠꓹ ꓟ ꓟꓲ ꓠꓯ ꓞꓳ ꓤ ꓮꓽ ꓙꓵ ꓔꓯ ꓖꓶ ꓔ ꓥ ꓐꓰ ꓕꓲ ꓘꓶꓽ ꓕꓱ ꓗꓪ ꓥ꓿ ꓠꓬꓲꓽ ꓘꓶꓽ ꓕꓲ ꓘꓶꓽ ꓠꓬ ꓢꓯꓼ ꓟꓬ ꓟꓶ ꓠꓹ ꓟ ꓠꓬ ꓚꓲ ꓛꓬ ꓡꓰ ꓬꓰˍ ꓥ ꓐꓯˍ ꓟ ꓗꓪ ꓐꓰ ꓙꓻ ꓡꓯꓽ ꓘꓳˍ ꓥ꓿ ꓢꓯꓼ ꓟꓬ ꓟꓶˍ ꓟ ꓠꓬ ꓚꓲ ꓛꓬ ꓡꓰ ꓬꓰˍ ꓥ꓿ ꓮꓸ ꓫꓵ ꓪꓴꓸ ꓠꓬꓲ ꓚꓲ ꓛꓬ ꓡꓰ ꓬꓰ꓿ ꓬꓳ-ꓦ ꓔꓳ 3 ꓕꓱ 19 ꓝꓲꓸ ꓗꓪ ꓬꓰ-ꓢꓴ ꓔꓯ ꓪꓴ-ꓢ ꓬꓰˍ ꓐꓰ ꓥꓳ ꓐꓰ ꓠꓴ ꓙꓲ ꓠꓴ ꓣꓷꓠꓸ ꓕꓱ ꓡꓱ ꓬꓰˍ ꓥꓳ ꓐꓯ ꓠꓬ ꓢꓯꓼ ꓟꓬ ꓝꓸ ꓟꓶ ꓥ ꓠꓽ ꓟꓽ ꓙꓵꓻ ꓗꓹ ꓐꓯ ꓥꓳ ꓐꓯ ꓠꓬ ꓢꓯꓼ ꓟꓬ ꓟꓶ ꓟꓽ ꓓ꓿ ꓖꓳ ꓓꓱ ꓔꓲꓹ ꓙꓵꓽ ꓪꓽ ꓟ ꓞꓳ ꓤ ꓔꓯ ꓙꓳ ꓥ꓿ ꓟꓸ ꓒ ꓔꓯ ꓟꓽ ꓙꓳ꓿ ꓟꓸ ꓒ ꓠꓬ ꓶꓼ ꓓꓳ ꓫꓱꓹ ꓓꓳ ꓟꓸ ꓖꓶ ꓡ ꓕꓲ ꓖ꓾ ꓠꓴ ꓙꓲ ꓠꓬ ꓔꓲꓹ ꓖꓶˍ ꓥꓳ꓾ ꓠꓴ ꓔꓲꓹ ꓧꓪ ꓡ ꓠꓬ ꓔꓲꓹ ꓖꓶˍ ꓥꓳ ꓐꓯˍ ꓟ ꓕꓲ ꓥꓳ꓿ ꓔꓲꓹ ꓙꓵꓽ ꓪꓽ ꓟ ꓣꓳ ꓙꓳ꓾ ꓘꓳ ꓣꓴ ꓙꓵꓽ ꓪꓽ ꓟ ꓣꓳ ꓙꓳ꓾ ꓣꓴ ꓤ ꓙꓵꓽ ꓪꓽ ꓟ ꓣꓳ ꓙꓳ꓿ ꓢꓯꓼ ꓟꓬ ꓠꓬ ꓪꓴ-ꓢ ꓠꓬ ꓬꓲ-ꓩꓴ-ꓢꓳ 2 ꓕꓱ 8 ꓝꓲꓸ 9 ꓝꓲꓸ ꓗꓪ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ ꓒꓵꓽ ꓟꓽ ꓐꓯ ꓐꓯ ꓪꓴ-ꓢ ꓡꓰ ꓕꓱ ꓡꓱ ꓐꓰ ꓖꓶ ꓩꓴ ꓡꓳ꓿ ꓠꓴ ꓖꓶ ꓣꓴˍ ꓡꓯ꓾ ꓥꓪ ꓖꓶ ꓣꓴˍ ꓡꓯ꓾ ꓣꓴ ꓙꓵꓽ ꓪꓽ ꓟ ꓣꓳ ꓔꓯ ꓙꓳ꓾ ꓘꓳ ꓣꓴ ꓙꓵꓽ ꓪꓽ ꓟ ꓣꓳ ꓔꓯ ꓙꓳ ꓐꓰ ꓐꓯˍ ꓟ ꓟꓸ ꓟꓲ ꓥ ꓡꓳ꓿ ꓟ-ꓕꓲ 7 ꓕꓱ 21 ꓝꓲꓸ ꓗꓪ ꓢꓲ ꓒꓽꓳ ꓘꓴ ꓢꓴ ꓬꓰˍ ꓡ꓾ ꓐꓹ ꓐ ꓠꓲꓹ ꓡꓶꓽ ꓛꓳ ꓢꓴ ꓬꓰˍ ꓡ꓾ ꓐꓹ ꓐ ꓠꓲꓹ ꓡꓶꓽ ꓛꓳ ꓙꓵꓽ ꓪꓽ ꓟ ꓣꓳ ꓔꓯ ꓙꓳ꓿ ꓐꓹ ꓐ ꓠꓲ ꓪꓴ-ꓢ ꓕꓳ ꓶ ꓗꓪ ꓟꓽ ꓪꓽˍ ꓟ ꓬꓰˍ ꓟꓲ ꓠꓴ ꓔꓯ ꓓꓻ꓾ ꓪꓽˍ ꓟ ꓬꓰˍ ꓟꓲ ꓠꓴ ꓔꓯ ꓓꓻ ꓕꓱ ꓡꓱ ꓔꓳꓸ ꓫꓵꓽ ꓥ ꓪ꓿ ꓟꓲ ꓠꓯ ꓞꓳ ꓤ ꓠꓬ ꓠꓴ ꓮ ꓡꓲ ꓬꓰ ꓠꓲꓹ ꓫꓵˍ ꓠꓬ ꓖꓳ ꓡꓱˍ ꓥꓳ꓿ ꓟ-ꓕꓲ 7 ꓕꓱ 13꓾ 14 ꓝꓲꓸ ꓗꓪ ꓙ ꓖꓴ ꓠꓬꓲꓽ ꓚꓱꓹ ꓟꓸ ꓟꓲ ꓙꓳˍ꓿ ꓪꓴꓽˍ ꓟ ꓙ ꓖꓴ ꓠꓬ ꓟꓶꓽ ꓬꓰ ꓖꓴ ꓗꓪ ꓙꓰˍ ꓟ ꓥ ꓡꓳ꓿ ꓣꓳˍ ꓟ ꓙ ꓖꓴ ꓠꓬ ꓢꓯꓼ ꓟꓬ ꓗꓪ ꓙꓰˍ ꓟ ꓙ ꓖꓴ ꓥ ꓡꓳ꓿ ꓕꓲ ꓠꓬꓲꓽ ꓚꓱꓹ ꓟ ꓠꓴ ꓮ ꓡꓲ ꓕꓲ ꓚꓱꓹ ꓠꓴˍ ꓢꓲ ꓙꓵꓽ ꓪꓽ ꓟ ꓠꓴ ꓔꓯ ꓙꓳˍ꓾ ꓘꓳ ꓣꓴ ꓙꓵꓽ ꓪꓽ ꓟ ꓠꓴ ꓔꓯ ꓙꓳˍ꓿ ꓪꓴ-ꓢ ꓠꓲ ꓠꓬ ꓟꓴꓽ ꓗꓪ ꓙꓳ ꓙꓳ ꓙꓰ꓾ ꓟꓴꓽ ꓗꓪ ꓙꓳ ꓙꓳ ꓙꓰ ꓐꓰ ꓠꓴ ꓔꓯ ꓮꓸ ꓠꓬꓲꓽ ꓠ ꓗꓹ ꓕꓴ ꓢꓲ ꓖꓳꓽˍ ꓪ ꓡꓰ ꓟꓽ ꓖꓳ ꓡ꓿ ꓠꓴ ꓢꓲꓽ ꓠ ꓔ꓾ ꓠꓴ ꓘꓳ ꓣꓴ ꓠ ꓗꓹ꓾ ꓠꓴ ꓙꓲ ꓠ ꓗꓹ꓿ ꓖꓳ ꓡꓱ ꓥ ꓟ ꓑꓶꓸ ꓓꓴ ꓢꓯꓼ ꓟꓬ ꓝꓸ ꓟꓶ ꓚꓲ ꓛꓬ ꓢꓯꓼ ꓟꓬ ꓟꓶ ꓠꓹ ꓟ ꓙꓵꓽ ꓪ ꓠ ꓚꓲ ꓛꓬ ꓔꓯ ꓙꓳ ꓥ ꓐꓯˍ ꓟ ꓕꓱ ꓟ ꓪꓴꓸ ꓠꓬꓲ ꓐꓯ ꓥ꓿ ꓬꓲꓼ ꓤ ꓠꓬꓲ ꓤ ꓐꓴ ꓝꓮꓲ ꓚꓲ ꓛꓬ ꓖꓳ ꓓꓱ ꓔꓯ ꓙꓵꓽ ꓠꓹ ꓟ ꓙꓵꓽ ꓪ ꓟꓲ ꓣꓳ ꓔꓯ ꓙꓳˍ ꓡꓳ꓿ ꓮ ꓡꓲꓳ ꓐꓯ ꓠꓬ 1 ꓘꓳ ꓡꓱ ꓕꓴ ꓕꓳ ꓶ 6 ꓕꓱ 18 ꓝꓲꓸ ꓗꓪ ꓟꓽ ꓢꓲꓽ ꓟꓽ ꓫꓬ ꓟ ꓔꓯ ꓐꓰ ꓛꓰꓹ ꓙꓰ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲ ꓥ ꓟꓲ ꓖꓳ ꓓꓱ ꓠꓱꓸ ꓫꓵꓸ ꓟ ꓗꓪ ꓥ ꓡꓳ꓿ 1 ꓘꓳ ꓡꓱ ꓕꓴ ꓕꓳ ꓶ 3 ꓕꓱ 16꓾ 17 ꓝꓲꓸ ꓗꓪ ꓡꓳꓸ ꓠꓬ ꓕꓯ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓖꓳ ꓠꓬꓲ ꓠꓴ ꓖꓳ ꓓꓱ ꓔꓯ ꓝꓴꓲ ꓬꓰ ꓠꓹ ꓟ ꓙꓵꓽ ꓪ ꓟꓲ ꓠꓴ ꓔꓯ ꓙꓳˍ꓿ ꓪꓴ-ꓢ ꓠꓲꓹ ꓡꓶꓽ ꓛꓳ ꓠꓹ ꓟ ꓙꓵꓽ ꓪ ꓟꓲ ꓠꓴ ꓔꓯ ꓙꓳˍ꓿ ꓠꓴ ꓛꓳ ꓕꓽ ꓢꓲ ꓠꓴ ꓟꓶ꓿ ꓮ ꓡꓲꓳ ꓐꓯ ꓠꓬ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓐꓹ ꓐ ꓠꓲꓹ ꓡꓶꓽ ꓛꓳ ꓢꓴˍ ꓡꓰ ꓪꓴ-ꓢ ꓗꓴꓷꓼ ꓗꓪ ꓓꓵꓽ ꓡꓰ ꓓ ꓥ꓿ ꓪꓴ-ꓢ ꓗꓴꓷꓼ ꓗꓪ ꓓꓵꓽ ꓙꓰ ꓠꓹ ꓟˍ ꓟꓲ ꓚꓲ ꓛꓬ ꓡꓰ ꓬꓰ꓾ ꓚꓲ ꓛꓬ ꓛꓳˍ ꓕꓽ ꓢꓲ ꓢꓯꓼ ꓟꓬ ꓝꓸ ꓟꓶ꓿ ꓪꓴ-ꓢ ꓗꓴꓷꓼ ꓗꓪ ꓟꓽ ꓓꓵꓽ ꓠꓹ ꓟ ꓥ ꓟꓲ ꓚꓲ ꓛꓬ ꓡꓰ ꓬꓰ꓿ ꓕꓳ ꓟ ꓠꓬ ꓪꓴ-ꓢ ꓡꓰ ꓬꓰˍ ꓡꓳ ꓟꓽ ꓥ꓿ ꓪꓴ-ꓢ ꓠꓬ ꓟꓲ ꓠꓯ ꓞꓳ ꓤ ꓔꓯ ꓠꓬ ꓩꓴ ꓔ ꓟ ꓥ ꓡꓳ꓿ ꓮ ꓡꓲꓳ ꓐꓯ ꓠꓬ ꓕꓱ ꓡꓱ ꓣꓱꓽ ꓛꓰ ꓦꓬꓼ ꓠꓬꓲ ꓗꓪ ꓠꓬ ꓙꓵꓽ ꓗ ꓟꓽ ꓥ ꓟ ꓑꓶꓸ ꓓꓴ ꓕꓱ ꓡꓱ ꓩꓴ ꓔ꓿ ꓮꓸ ꓫꓵ ꓪꓴꓸ ꓠꓬꓲ ꓥ ꓡ꓿ ꓟꓳꓸ ꓖꓶ ꓓꓴ ꓕꓳ ꓶ 22 ꓕꓱ 11 ꓝꓲꓸ ꓗꓪ ꓙꓲˍ ꓟ ꓬꓰ ꓢꓴ ꓠꓬ ꓙꓲˍ ꓟ ꓬꓰ ꓔꓬ ꓝꓲ ꓢꓰꓽ꓾ ꓥꓶˍ ꓟ ꓬꓰ ꓢꓴ ꓠꓬ ꓥꓶˍ ꓟ ꓬꓰ ꓔꓬ ꓝꓲ ꓢꓰꓽ꓿ ꓮꓽ ꓟ ꓡꓰ ꓬꓰ ꓠꓬ ꓡꓰ ꓝꓱꓹ ꓖꓶ ꓠꓹ ꓟ ꓥꓪ ꓡ ꓥ ꓐꓯ ꓓꓴ ꓟ ꓕꓱ ꓡꓱ ꓐꓯˍ꓿ ꓞꓳ ꓤ ꓔꓯ ꓠꓬ ꓪꓴ-ꓢ ꓠꓲ ꓛꓬꓼ ꓟꓵˍ ꓖꓰ ꓖꓶ ꓪꓴ-ꓢ ꓟꓽ ꓐꓯ꓾ ꓟꓴꓽ ꓗꓪ ꓖꓰ ꓖꓶ ꓪꓴ-ꓢ ꓟꓽ ꓐꓯ꓿ ꓕꓱ ꓟ ꓠꓬ ꓞꓳ ꓤ ꓢꓲ ꓙꓵꓽ ꓪ ꓟ ꓙꓳˍ ꓥꓳ꓿ ꓠꓴ ꓢꓲ ꓠꓬ ꓠꓴ ꓟꓶ꓾ ꓛꓬꓼ ꓟꓵˍ ꓢꓲ ꓠꓬ ꓛꓬꓼ ꓟꓵ ꓟꓶ꓾ ꓟꓴꓽ ꓗꓪ ꓢꓲ ꓠꓬ ꓟꓴꓽ ꓗꓪ ꓟꓶ꓾ ꓟꓴꓽ ꓗꓪ ꓙ ꓖꓴ ꓠꓬ ꓬꓰ-ꓢꓴ ꓙ ꓖꓴ꓾ ꓬꓰ-ꓢꓴ ꓗꓸ ꓠꓯꓼ ꓛꓳˍ ꓟ ꓠꓬ ꓟꓴꓽ ꓗꓪ ꓙ ꓖꓴ ꓥ ꓡꓳ꓿ ꓕꓱ ꓟ ꓠꓬ ꓠꓴ ꓘꓳ ꓣꓴ ꓠꓹ ꓟ ꓚꓲ ꓛꓬ ꓶꓻ ꓥ ꓡꓳ꓿ ꓚꓲ ꓛꓬ ꓔꓯ ꓓꓻˍ ꓡꓳ꓿ ꓖ-ꓡ-ꓕꓲ-ꓬ ꓕꓳ ꓶ 6 ꓕꓱ 7 ꓝꓲꓸ ꓗꓪ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓟꓶˍ ꓥ ꓐꓰ ꓢꓲ ꓫꓬ ꓕꓳ ꓶ ꓗꓪ ꓐꓳ ꓔ ꓡꓳ꓿ ꓟꓲ ꓠꓯ ꓗꓪ ꓠꓴ ꓢꓯꓸ ꓔꓯ ꓕꓯ ꓠꓴ ꓮꓸ ꓫꓵ ꓕꓲ ꓫꓵꓽ ꓟ ꓫꓵꓸ ꓔ ꓡ ꓢ ꓖꓪ ꓐꓯ ꓟꓴ ꓘꓶꓽˍ ꓟ ꓦꓬꓼ ꓠꓬꓲ ꓗꓪ ꓖꓳ ꓡꓱ ꓶꓼ ꓟꓶ ꓡ ꓥꓳ ꓐꓰ ꓢꓲ ꓫꓬ ꓕꓳ ꓶ ꓗꓪ ꓐꓳ ꓔ ꓥ꓿ ꓖꓳ ꓡꓱ ꓥ ꓟ ꓑꓶꓸ ꓓꓴ ꓢꓯꓼ ꓟꓬ ꓝꓸ ꓟꓶ ꓠꓹ ꓟ ꓠꓬ ꓪꓴ-ꓢ ꓡꓰ ꓟꓽ ꓓ ꓟꓽ ꓢ ꓞꓳ ꓤ ꓔꓯ ꓠꓬ ꓟꓽ ꓬꓰ ꓡ꓿ ꓪꓴ-ꓢ ꓠꓲ ꓠꓬ ꓬꓲ ꓚꓱꓹ ꓟꓸ ꓖꓶ ꓕꓲ ꓖ ꓪꓴꓽˍ ꓟ ꓙ ꓖꓴ ꓣꓳˍ ꓟ ꓙ ꓖꓴ ꓬꓰ-ꓢꓴ ꓙꓵꓻ ꓠꓬ ꓢꓯꓼ ꓟꓬ ꓟꓶ ꓬꓰ-ꓢꓴ ꓔꓯ ꓟꓽ ꓘꓳ ꓣꓴ ꓠꓬ ꓐꓯ ꓟꓴ ꓟꓶ ꓬꓲ ꓚꓱꓹ ꓟ ꓠꓬ ꓫꓬꓼ ꓫꓬꓹ ꓡꓰ ꓞꓳ ꓤ ꓔꓯ ꓟꓸ ꓔ ꓖꓴ ꓪ꓿ ꓖꓳ ꓡꓱ ꓥ ꓟꓲ ꓞꓳ ꓤ ꓪꓽ ꓤ ꓠꓬ ꓕꓱ ꓟ ꓔꓯ ꓚꓬꓹ ꓠꓬꓲ ꓢꓲ ꓠꓲ ꓥ ꓠꓬ ꓢꓯꓼ ꓟꓬ ꓗꓪ ꓙꓰ ꓓꓴ ꓥ꓾ ꓥ ꓠꓬ ꓪꓴ-ꓢ ꓗꓴꓷꓼ ꓗꓪ ꓙꓰ ꓓꓴ ꓥ ꓐꓯ ꓕꓯ ꓳꓸ ꓟ ꓔꓯ ꓣꓴ ꓤ ꓙꓵꓽ ꓪ ꓟ ꓣꓳ ꓔꓯ ꓙꓳ꓾ ꓘꓳ ꓣꓴ ꓙꓵꓽ ꓪ ꓟ ꓣꓳ ꓔꓯ ꓙꓳ ꓐꓰ ꓐꓯ ꓟ ꓑꓶꓸ ꓓꓴ ꓕꓱ ꓡꓱ ꓐꓯ ꓫꓵꓽ ꓥ ꓪ꓿ ꓖꓳ ꓡꓱ ꓠꓬꓲ ꓢꓯꓼ ꓟꓬ ꓝꓸ ꓟꓶ ꓠꓹ ꓟ ꓟꓲ ꓠꓯ ꓞꓳ ꓤ ꓠꓴ ꓐꓰ ꓥꓪ ꓢꓯꓼ ꓟꓬ ꓟꓶ ꓠꓹ ꓟ ꓙꓵꓽ ꓪ ꓠꓬ ꓚꓲ ꓛꓬ ꓔꓯ ꓙꓳˍ ꓥ꓿ ꓚꓲ ꓛꓬ ꓔꓯ ꓙꓳˍ ꓟ ꓑꓶꓸ ꓓꓴ ꓚꓲ ꓛꓬ ꓡꓰ ꓘꓳ ꓣꓴ ꓕꓽ ꓢꓲ ꓙꓵꓻ ꓕꓽ ꓢꓲ ꓣꓴ ꓤ ꓕꓽ ꓢꓲ ꓟꓶ ꓓꓻ ꓥ꓿ ꓖꓳ ꓡꓱ ꓥ ꓟꓲ ꓦꓰꓼ ꓕꓱ ꓟ ꓠꓽ ꓪꓴ-ꓢ ꓠꓲ ꓬꓲ ꓫꓵꓽ ꓪꓴ-ꓢ ꓠꓲ ꓐꓯ ꓢꓲ ꓠꓲ ꓣꓳ ꓠꓬ ꓦ ꓦ ꓔꓬ ꓠꓬ ꓪꓴ-ꓢ ꓠꓬ ꓠꓴ ꓔꓯ ꓟꓽ ꓓ ꓟꓽ ꓢ꓾ ꓠꓴ ꓟꓽ ꓠꓵˍ ꓖꓶ ꓟꓽ ꓠꓵˍ ꓠꓬ ꓟꓽ ꓖꓶ ꓡ꓿ ꓠꓴ ꓠꓵˍ ꓠꓬ ꓠꓴ ꓟꓶ꓾ ꓠꓴ ꓘꓳ ꓣꓴ ꓠꓬ ꓠꓴ ꓟꓶ꓾ ꓮꓽ ꓟ ꓡꓳꓸ ꓠꓬ ꓮꓽ ꓟ ꓟꓶ꓾ ꓮꓽ ꓟ ꓣꓳ ꓠꓬ ꓮꓽ ꓟ ꓪ ꓡꓰ ꓕꓱ ꓡꓱ ꓔ ꓫꓵꓽ ꓥ ꓪ꓿ ꓖꓳ ꓡꓱ ꓥ ꓟ ꓑꓶꓸ ꓓꓴ ꓪꓴ-ꓢ ꓠꓬ ꓢꓯꓼ ꓟꓬ ꓝꓸ ꓟ ꓣꓱꓽ ꓛꓰ ꓠꓬ ꓮꓽ ꓙꓵ ꓢꓴ ꓔꓯ ꓞꓳ ꓒꓬꓱꓽ ꓟꓽ ꓢꓲ ꓢꓲ ꓕꓲ ꓟꓲ ꓠꓯ ꓡꓱꓸꓼ ꓔꓯ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓰ-ꓢꓴ ꓡ ꓢꓲ ꓮꓽ ꓙꓵ ꓔꓯ ꓢꓯꓼ ꓟꓬ ꓖꓶ ꓡꓳ꓿ ꓖꓳ ꓡꓱ ꓥ ꓟꓬꓹ ꓫꓵꓽ ꓪꓴꓸ ꓠꓬꓲ ꓞꓳ ꓤ ꓕꓱ ꓟ ꓡꓰ ꓔ ꓐꓯ ꓥ ꓖꓶ ꓢꓯꓼ ꓟꓬ ꓔꓯ ꓘꓳ ꓣꓴ ꓓꓴ ꓥ ꓐꓯ ꓕꓯ ꓶꓼ ꓓꓳ ꓫꓱꓹ ꓓꓳ ꓔꓯ ꓙꓵꓻ ꓢꓲ ꓘꓳ ꓣꓴ ꓠꓹ ꓟ ꓙꓵꓽ ꓪ ꓟ ꓠꓴ ꓔꓯ ꓙꓳˍ꓿ ꓥ ꓠꓽ ꓶꓼ ꓓꓳ ꓫꓱꓹ ꓓꓳ ꓔꓯ ꓟꓽ ꓘꓳ ꓣꓴ ꓐꓯ ꓙꓵꓽ ꓪ ꓟ ꓟꓲ ꓣꓳ ꓔꓯ ꓙꓳˍ ꓥ꓿ ꓖꓳ ꓡꓱ ꓥ ꓟ ꓑꓶꓸ ꓓꓴ ꓠꓲꓹ ꓠꓵˍ ꓟ ꓢ ꓙ ꓢ ꓟ ꓐꓴ ꓢꓯꓼ ꓟꓬ ꓟꓶ ꓠꓹ ꓟ ꓠꓬ ꓪꓴ-ꓢ ꓠꓬ ꓮꓽ ꓙꓵ ꓔꓯ ꓖꓶ ꓗꓷꓳ꓿ ꓖꓳ ꓡꓱ ꓥ ꓟꓲ ꓣꓴ ꓤ ꓙꓵꓽ ꓪ ꓟ ꓘꓳ ꓣꓴ ꓙꓵꓽ ꓪ ꓟ ꓣꓳ ꓔꓯ ꓙꓳˍ ꓥ ꓐꓰ ꓟꓽ ꓓ ꓟꓽ ꓢ ꓠꓬ ꓕꓱ ꓡꓱ ꓐꓯ ꓠꓲꓹ ꓫꓵꓸ ꓫꓵꓽ ꓥ ꓪ ꓐꓰ ꓠꓬꓲꓸ ꓟꓲ ꓢꓯꓼ ꓟꓬ ꓝꓸ ꓟꓶˍ ꓟ ꓙꓵꓽ ꓪ ꓪꓴ-ꓢ ꓔꓯˍ ꓟꓲ ꓟꓽ ꓙꓳ꓾ ꓬꓰ-ꓢꓴ ꓔꓯˍ ꓟꓲ ꓟꓽ ꓙꓳ ꓐꓯˍ ꓟ ꓕꓱ ꓕꓲ ꓘꓶꓽ ꓔꓯ ꓒꓶꓻ ꓫꓬꓼ ꓖꓶˍ ꓟ ꓥ ꓢꓲ ꓠꓲ ꓪꓴ-ꓢ ꓔꓯˍ ꓟꓲ ꓟꓽ ꓙꓳ꓾ ꓬꓰ-ꓢꓴ ꓔꓯˍ ꓟꓲ ꓟꓽ ꓙꓳ꓾ ꓚꓲ ꓛꓬ ꓔꓯ ꓙꓳˍ ꓥ ꓐꓯˍ ꓟ ꓠꓬ ꓠꓴ ꓘꓳ ꓣꓴ ꓠꓬ ꓠꓴ ꓟꓶ꓾ ꓥꓪ ꓘꓳ ꓣꓴ ꓠꓬ ꓥꓪ ꓟꓶ꓾ ꓘꓳ ꓣꓴ ꓙꓵꓽ ꓪ ꓟ ꓣꓳ ꓔꓯ ꓙꓳˍ ꓥ꓾ ꓗꓳ ꓓꓱ ꓔꓲꓹ ꓙꓵꓽ ꓪ ꓟ ꓣꓳ ꓔꓯ ꓙꓳˍ ꓥ꓿ ꓟꓸ ꓒ ꓠꓲ ꓠꓴ ꓔꓯ ꓗꓳ ꓓꓱ ꓟꓽ ꓓꓰꓽ ꓐꓯ ꓖꓶ ꓟꓽ ꓓ ꓟꓽ ꓢ ꓙꓰˍ ꓟꓽ ꓣꓳ ꓔꓵꓸ ꓡ꓿ ꓮ ꓡꓲ ꓥ ꓟꓲ ꓥꓪ ꓙꓵꓽ ꓪ ꓙꓳˍ ꓟ ꓑꓶꓸ ꓓꓴ ꓥꓪ ꓔꓯ ꓔꓲꓹ ꓣꓳ ꓡꓯ ꓐꓯ ꓕꓽ ꓢꓲ ꓟꓸ ꓒ ꓔꓲꓹ ꓡ ꓥ꓿ ꓪꓴꓸ ꓕꓲ ꓝꓸ ꓟ ꓔꓯ ꓢꓯꓼ ꓟꓬ ꓝꓸ ꓟꓶ ꓙꓵꓽ ꓪ ꓠꓬ ꓚꓲ ꓛꓬ ꓔꓯ ꓙꓳˍ ꓐꓯˍ ꓟ ꓠꓬ ꓕꓱ ꓕꓲ ꓙꓶꓻ ꓟ ꓔꓯ ꓢꓪꓸ ꓢꓷꓸ ꓐꓯ ꓔꓬ ꓫꓵꓽ ꓥ ꓪ꓿ ꓖꓳ ꓡꓱ ꓠꓬꓲ ꓠ ꓠꓹ ꓥꓳꓽ ꓡꓰ ꓢꓴ ꓐꓴ ꓓꓵꓽ ꓙꓽ ꓟꓬꓽ ꓡꓰ ꓢꓴ ꓐꓴ ꓮꓽ ꓙꓵ ꓥ ꓟꓲ ꓬꓲ ꓖꓳ ꓡꓱ ꓢꓲ ꓠꓲ ꓕꓳ ꓕꓳ ꓕꓲ ꓕꓲ ꓕꓱ ꓡꓱ ꓙꓽ ꓜꓲꓼ ꓡꓰ ꓕꓽ ꓠꓬ ꓪꓴ-ꓢ ꓠꓬ ꓞꓳ ꓤ ꓥ ꓕ ꓑꓳꓸ ꓔꓯ ꓠꓬ ꓣꓱꓽ ꓛꓰ ꓦꓬꓼ ꓠꓬꓲ ꓗꓪ ꓠꓬ ꓩꓴ ꓔ ꓥ꓿ ꓮ ꓡꓲ ꓬꓰ ꓡꓰ ꓬꓰ ꓔꓬ ꓝꓲˍ ꓟ ꓦꓬꓼ ꓠꓬꓲ ꓥ ꓡꓳ꓿ ꓖꓳ ꓡꓱ ꓠꓬꓲ ꓣꓴ ꓤ ꓙꓵꓽ ꓪ ꓟ ꓠꓽ ꓠꓴ ꓐꓰ ꓥꓪ ꓔꓯ ꓙꓳˍ ꓥ ꓐꓯ ꓕꓲ ꓘꓶꓽ ꓟ ꓗꓪ ꓐꓰ ꓮ ꓡꓲ ꓙꓻ ꓡꓯꓽ ꓘꓳ ꓩꓴ ꓡ ꓟ ꓕꓱ ꓗꓪ ꓛꓲ ꓥ ꓪ꓿ ꓠ ꓠꓹ ꓘꓳ ꓣꓴ ꓢꓴ ꓮꓽ ꓙꓵ ꓔꓯ ꓪꓴ-ꓢ ꓣꓱꓽ ꓛꓰˍ ꓐꓰ ꓢꓲ ꓡꓲ ꓟ ꓟꓶ ꓡꓰ ꓢꓲ ꓐꓰ ꓐꓯ ꓩꓴ ꓡ ꓥꓳ꓿ ꓧꓪ ꓧꓪ꓿